ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓕꓲ ꓠꓬꓲ ꓗꓪ ꓣꓳ ꓐꓴ ꓐꓹ ꓚ ꓪ ꓟ ꓠꓬ ꓢꓲꓽ ꓫꓬ ꓕꓳ ꓶ ꓵˍ ꓟ ꓘꓴ ꓞꓳ ꓞꓳ ꓚ ꓟꓲ ꓢꓲꓽ ꓫꓬ ꓕꓳ ꓶ ꓗꓪ ꓟ ꓟꓸ ꓟꓲ ꓚ ꓟꓲ ꓐꓴ ꓚꓴꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓐꓴ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓞꓳ ꓔꓯ ꓢꓲ-ꓢꓲ-ꓡꓲ-ꓬ ꓮꓸ ꓔꓴ ꓡꓰ ꓵ ꓟ ꓗꓷ ꓩꓴ ꓡ ꓥꓳ꓿ ꓮꓽ ꓙꓵ ꓢꓴ ꓠꓬꓲꓸ ꓠꓬꓲ ꓟ ꓢꓲꓽ ꓫꓬ ꓕꓳ ꓶ ꓞꓳ ꓔꓯ ꓠꓽ ꓠꓹ ꓢꓲ ꓠꓬꓲ ꓕꓲ ꓠꓬꓲ ꓡꓱꓸ ꓐꓱ ꓶ ꓢꓯꓼ ꓪꓽ ꓣꓳ ꓓꓴ ꓬꓰ ꓡꓯ꓿ ꓠꓽ ꓢꓴ ꓒꓬꓱꓼ ꓢꓴ ꓔꓯ ꓫꓬꓹ ꓓꓻ ꓡꓰˍ ꓟ ꓟꓽ-ꓘꓳ ꓕꓳ ꓶ 6 ꓕꓱ 53 ꓞꓲ ꓗꓪ ꓐꓰ 56 ꓞꓲ ꓗꓪ ꓛꓲ ꓥ ꓡꓳ꓿ ꓬꓲ ꓪꓽ ꓖꓳ ꓐ ꓢꓲ ꓗꓪ ꓛꓲ ꓬꓲ ꓠꓬ ꓖꓶ-ꓠꓲ-ꓢ-ꓡꓱ ꓟꓴ ꓗꓪ ꓛꓲ ꓬꓲ ꓢꓲ ꓬꓲ ꓙꓰ ꓘꓶꓽ ꓗꓪ ꓡꓲ ꓞꓳ ꓔ ꓬꓰˍ ꓡꓳ꓿ ꓬꓲ ꓪꓽ ꓠꓬ ꓡꓲ ꓗꓪ ꓐꓰ ꓓꓳ ꓡ ꓕꓯ ꓑꓸ ꓫꓵꓽ ꓐꓴ ꓞꓼ ꓐꓰ ꓬꓰ ꓢꓲ ꓔꓯ ꓡꓳ ꓢꓷꓸ ꓡꓰ ꓠꓬꓲ ꓖꓳ ꓕꓲ ꓟꓴꓽ ꓡꓱꓸꓼ ꓗꓪ ꓔꓶꓹ ꓙꓰ ꓢꓲ ꓠꓻ ꓢꓴ ꓒꓬꓱꓼ ꓢꓴ ꓔꓯ ꓬꓲꓼ ꓖꓳ ꓗꓪ ꓑꓱꓸ ꓔ ꓢꓲ ꓠꓬꓲ ꓬꓲ ꓮ ꓡꓲ ꓗꓪ ꓔꓬ ꓠꓬ ꓖꓳ ꓗꓪ ꓡ ꓡꓳ꓿ ꓬꓲ ꓮ ꓡꓲ ꓗꓪ ꓛꓲ ꓬꓰˍ ꓟꓲ ꓡꓳ ꓒꓱ ꓘꓹ ꓒꓱ ꓗꓪ ꓥ ꓟꓲ ꓘꓹ ꓢ ꓗꓪ ꓥ ꓟꓲ ꓙ ꓖꓴ ꓙ ꓐ ꓗꓪ ꓥ ꓟꓲ ꓬꓲ ꓪꓽ ꓡꓰ ꓠꓻ ꓢꓴ ꓒꓬꓱꓼ ꓢꓴ ꓔꓯ ꓙ ꓖꓴ ꓗꓪ ꓖꓴ ꓔ ꓢꓲ ꓬꓲ ꓐꓴ ꓞꓶꓽ ꓟꓶꓽ ꓗꓪ ꓡꓰ ꓥ ꓟꓲ ꓫꓱꓹ ꓠꓹ ꓟ ꓬꓲ ꓔꓯ ꓓꓰꓽˍ ꓡꓳ꓿ ꓖꓳ ꓡꓱ ꓢꓲ ꓬꓲ ꓔꓯ ꓫꓱꓹ ꓟꓶ ꓢꓴ ꓥ ꓕ ꓑꓳꓸ ꓠꓬ ꓓꓻ ꓡꓰˍ ꓡꓳ꓿ ꓢꓲ ꓫꓬꓹ ꓕꓱ ꓡꓯ꓿ ꓠꓴ ꓠꓬ ꓢꓯꓸ ꓟꓬ ꓠꓲ ꓟꓳꓻ ꓓꓴ ꓢꓴ ꓐꓹ ꓥꓳ꓿ ꓪꓴ-ꓢ ꓬꓰ ꓐꓲ ꓬꓰ-ꓢꓴ ꓥꓳ꓿ ꓠꓯꓼ ꓞꓲ ꓟ ꓐꓲ ꓠꓯꓸ ꓐꓳ ꓡꓳ ꓐꓰ ꓢꓴ ꓠꓯꓼ ꓞꓲ ꓟ ꓔꓯ ꓠꓴ ꓧꓪ ꓡꓰꓳ꓿ ꓫꓵꓻ ꓤ ꓠꓬꓲ ꓠꓲ ꓡꓳ ꓢꓴ ꓥꓳ꓿ ꓢꓯꓸ ꓟꓬ ꓠꓲ ꓟꓳꓻ ꓓꓴ ꓢꓴ ꓥꓳ꓿ ꓙꓳ ꓢꓴ ꓟ ꓔꓯ ꓫꓵꓻ ꓤ ꓙ ꓢꓴ ꓬꓰ-ꓢꓴ ꓟꓪ ꓝꓴꓲ ꓠꓽ ꓪꓴꓽ ꓡꓲ ꓡꓱ ꓫꓵꓻ ꓤ ꓢꓲ ꓞꓲ ꓫꓬꓻ ꓖꓶ ꓡꓯ꓿ ꓬꓰ ꓖꓶ ꓞꓲ ꓤ ꓡꓯ ꓣꓳ ꓫꓵꓻ ꓤ ꓡꓱ ꓠꓲ ꓓꓳ ꓢꓳ ꓠꓴ ꓡꓰ ꓟꓽ ꓥ ꓠꓬ ꓠꓱ ꓐꓯ ꓟꓳꓻ ꓡꓳꓹ ꓓꓴ ꓟꓽ ꓓꓳ꓿ ꓠꓴ ꓠꓬ ꓗꓹ ꓓꓵ ꓪ ꓪ ꓢꓴ ꓪꓴ-ꓢ ꓥꓳ꓿ ꓪꓴ-ꓢ ꓬꓰ ꓐꓲ ꓬꓰ-ꓢꓴ ꓥꓳ꓿ ꓫꓵꓻ ꓠ ꓗꓹ ꓟ ꓟ ꓝꓴꓲ ꓪ ꓐꓱ ꓝꓮꓲ ꓚ ꓢꓲ ꓠꓬꓲ ꓒꓳ-ꓡꓳ ꓬꓰ ꓟꓲ ꓡꓰ ꓘꓴ ꓜꓲ ꓞꓳ ꓚ ꓟꓲ ꓚꓴ ꓔꓯ ꓟꓳꓼ ꓑꓰꓹ ꓟ ꓗꓷ ꓩꓴ ꓡ ꓥꓳ꓿ RVA ꓡꓲ ꓢꓴ ꓢꓯꓼ ꓔꓯ ꓠ ꓡꓳꓸ ꓢꓰꓼ ꓖꓶ ꓔꓬ ꓢꓴ ꓕꓲ ꓟꓵ ꓕꓲ ꓟꓽ ꓗꓪ ꓔꓬ ꓟ ꓮꓽ ꓐ ꓟ ꓬꓲ ꓢꓯꓼ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓢꓴ ꓚ ꓟꓲ ꓗꓪ ꓐꓰ ꓪꓴ-ꓢ ꓔꓯ ꓦ ꓡꓱ ꓟ ꓗꓪ ꓐꓰ ꓠꓲꓽ ꓔꓯ ꓙꓵꓻ ꓢꓴ ꓒꓬꓱꓼ ꓬꓰ ꓟ ꓙꓴ-ꓡꓲ-ꓬ ꓚ ꓟꓲ ꓥ ꓡꓳ꓿ ꓙꓴ-ꓡꓲ-ꓬ ꓠꓬ ꓪ ꓔꓲ ꓗꓳ-ꓢ-ꓔꓯ ꓫꓵꓽ ꓤ ꓪꓳꓽ ꓤ ꓕꓲ ꓣꓳ ꓥ ꓡꓳ꓿ ꓖꓳ ꓡꓱ ꓥ ꓟꓲ ꓪ ꓔꓲ ꓗꓳ-ꓢ-ꓔꓯ ꓡꓰ ꓣꓳ-ꓟ ꓗꓴꓷꓼ ꓘꓴꓽ ꓗꓪ ꓠꓲꓽ ꓔꓯ ꓙꓵꓻ ꓢꓴ ꓐꓴ ꓔꓯ ꓢꓰꓼ ꓟ ꓙꓵꓻ ꓕꓯ ꓙꓴ-ꓡꓲ-ꓬ ꓐꓴ ꓕꓲ ꓦꓲ ꓢꓴ ꓢꓲ ꓟꓴ ꓡꓰ ꓢꓲ ꓠꓬꓲ ꓙꓴ-ꓡꓲ-ꓬ ꓕꓲ ꓣꓳ ꓡꓰ ꓓꓲ ꓙꓰ ꓟ ꓥ ꓡꓳ꓿ ꓖꓳ ꓡꓱ ꓥ ꓟ ꓐꓴ ꓠꓬꓲ ꓪꓴ-ꓢ ꓔꓯ ꓦ ꓡꓱ ꓢꓴ ꓙꓲ-ꓢꓴ ꓢꓲ ꓤ ꓐꓴ ꓔꓯ ꓙꓴ-ꓡꓲ-ꓬ ꓠꓬ ꓮꓽ ꓘꓶꓸ ꓛꓲ ꓠꓲꓹ ꓜꓳꓽ ꓟ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓠꓬ ꓞꓲꓼ ꓣꓳ ꓟ ꓙꓵꓹ ꓕꓯ ꓪꓴ-ꓢ ꓔꓯ ꓦ ꓡꓱ ꓢꓴ ꓕꓲ ꓣꓳ ꓡꓰ ꓐꓰ ꓞꓳ ꓙꓳ ꓢꓯꓸ ꓔꓬ ꓗꓷ ꓥ ꓟꓲ ꓞꓲ ꓪꓴꓽ ꓡ ꓟ ꓙꓵꓹ ꓕꓯ ꓪꓴ-ꓢ ꓔꓯ ꓟꓽ ꓦ ꓡꓱ ꓢꓴ ꓠꓲꓽ ꓔꓯ ꓙꓵꓻ ꓢꓴ ꓐꓴ ꓠꓯꓸꓼ ꓗꓪ ꓟꓲ ꓠꓯ ꓢꓲ ꓠꓲꓹ ꓔꓯ ꓢꓳ ꓣꓳ ꓗꓷ ꓟ ꓪꓴꓸ ꓠꓬꓲ ꓠꓲꓽ ꓔꓯ ꓙꓵꓻ ꓢꓴ ꓟꓸ ꓒ ꓐꓴ ꓡꓰ ꓟꓸ ꓖꓶ ꓔ ꓟ ꓔꓯ ꓘꓳ ꓣꓴ ꓢꓲ ꓠꓬꓲ ꓠꓲꓽ ꓔꓯ ꓙꓵꓻ ꓢꓴ ꓒꓬꓱꓼ ꓡ ꓟ ꓥ ꓡꓳ꓿ ꓞꓲ ꓪꓴꓽ ꓡ ꓟ ꓙꓵꓹ ꓕꓯ ꓙꓲ-ꓢꓴ ꓢꓲ ꓤ ꓐꓴ ꓔꓯ ꓔꓳꓹ ꓔ ꓟ ꓜꓴꓻ ꓔꓬ ꓟ ꓮ ꓔ ꓟ ꓟꓲ ꓔ ꓟ ꓟꓴꓽ ꓗꓪ ꓙꓰ ꓢꓲ ꓠꓬꓲ ꓬꓲ ꓪꓽ ꓐꓰ ꓕꓲ ꓪꓺꓼ ꓔ ꓡꓰ ꓟ ꓥ ꓡꓳ꓿ AD 355 ꓘꓳꓼ ꓕꓯ ꓣꓳ-ꓟ ꓗꓴꓷꓼ ꓔꓯ ꓙꓵꓽ ꓢꓴ ꓠꓬ ꓙꓴ-ꓡꓲ-ꓬ ꓔꓯ ꓘꓴꓻ ꓢꓲ ꓠꓬꓲ ꓖꓳ ꓟꓲ ꓔ ꓟ ꓔꓶ ꓐꓰ ꓲ-ꓕꓲ-ꓡꓲ ꓗꓴꓷꓼ ꓗꓪ ꓔꓬ ꓟ ꓣꓳ-ꓟ ꓟꓯꓼ ꓞꓳ ꓔꓯ ꓙꓵꓽ ꓠꓹ ꓟ ꓐꓱ ꓘꓴꓻ ꓗꓷ ꓟ ꓥ ꓡꓳ꓿ ꓙꓴ-ꓡꓲ-ꓬ ꓠꓬ ꓘꓶꓻ ꓛꓲ ꓓꓻ ꓟ ꓐꓰ ꓮ ꓡꓲ ꓐꓲ ꓟꓯꓼ ꓜꓴ ꓔꓯ ꓧꓳꓽ ꓪꓴꓸ ꓟꓴ ꓠꓹ ꓟ ꓐꓱ ꓬꓲ ꓠꓬ ꓘꓶꓻ ꓛꓲ ꓢꓲ ꓢꓴ ꓥ ꓟ ꓪꓴꓸ ꓠꓬꓲ ꓮꓽ ꓘꓶꓻ ꓛꓲ ꓓꓻ ꓢꓴ ꓥ ꓟ ꓪꓴꓸ ꓠꓬꓲ ꓪ ꓔꓲ ꓥ ꓟꓲ ꓮꓽ ꓘꓶꓻ ꓛꓲ ꓠꓲꓹ ꓒꓴ ꓟ ꓟꓲ ꓥ ꓡꓳ꓿ ꓖꓳ ꓟ ꓡꓰ ꓟꓽ ꓞꓲ ꓬꓲ ꓠꓬ ꓬꓲ ꓪꓽ ꓔꓬ ꓟ ꓔꓶꓸ ꓗꓪ ꓟꓯꓼ ꓓꓶꓽ ꓡ ꓢꓴ ꓐ-ꓐꓯ-ꓣꓲ-ꓬ ꓜꓴ ꓔꓯ ꓥ ꓟꓲ ꓟꓯꓼ ꓓꓶꓽ ꓧꓪꓸ ꓡꓰ ꓟ ꓪꓴꓸ ꓠꓬꓲ ꓟꓲ ꓓꓳꓽ ꓮꓽ ꓘꓶꓻ ꓛꓲ ꓙꓳ ꓡꓰ ꓟ ꓥ ꓡꓳ꓿ ꓣꓳ-ꓟ ꓪ ꓔꓲ ꓗꓳ-ꓢ-ꓔꓯ-ꓔꓲ-ꓬꓴ ꓠꓬ ꓬꓲ ꓟꓯꓼ ꓜꓴ ꓔꓯ ꓑ ꓫꓸ ꓟꓯꓼ ꓐꓴ ꓔꓯ ꓓꓶꓽ ꓠꓹ ꓟ ꓐꓱ ꓜꓲ ꓗꓷ ꓟ ꓟꓲ ꓥ ꓡꓳ꓿ ꓖꓳ ꓡꓱ ꓥ ꓟꓲ ꓣꓳ-ꓟ ꓟꓯꓼ ꓜꓴ ꓠꓬ ꓬꓲ ꓐꓯ ꓘꓶꓽ ꓔꓯ ꓟꓽ ꓘꓳ ꓣꓴ ꓟ ꓟꓲ ꓥ ꓡꓳ꓿ ꓖꓳ ꓗꓸ ꓠꓯ ꓟꓯꓼ ꓒ ꓐꓴ ꓠꓬ ꓟꓯꓼ ꓜꓲꓽ ꓒ ꓥ ꓟ ꓙꓴ-ꓡꓲ-ꓬ ꓔꓯ ꓬꓲ ꓪꓽ ꓪ ꓔꓲ ꓥ ꓡꓳ ꓐꓰ ꓐꓯ ꓗꓴ ꓗꓷ ꓟ ꓟꓲ ꓥ ꓡꓳ꓿ ꓮꓽ ꓘꓶꓸ ꓓꓻ ꓟ ꓟꓯꓼ ꓒ 300 ꓐꓰ ꓕꓲ ꓪꓺꓼ ꓟꓯꓼ ꓜꓲꓽ ꓒ ꓙꓴ-ꓡꓲ-ꓬ ꓠꓬ ꓗꓳ-ꓢ-ꓔꓯ-ꓔꓲ-ꓠꓳ-ꓐꓯ ꓡꓳ ꓒꓱ ꓔꓯ ꓟꓯꓼ ꓓꓶꓽ ꓟꓯꓼ ꓢꓰꓼ ꓠꓹ ꓟ ꓐꓱ ꓡ ꓗꓷ ꓟ ꓟꓲ ꓥ ꓡꓳ꓿ ꓖꓳ ꓕꓲ ꓙꓵꓹ ꓗꓪ ꓪ ꓔꓲ ꓗꓳ-ꓢ-ꓔꓯ-ꓔꓲ-ꓬꓴ ꓠꓬ ꓫꓵꓻ ꓡꓰꓳ ꓐꓰ ꓓꓳꓽ ꓑ ꓙꓽ ꓗꓷ ꓗꓸ ꓠꓯ ꓟꓯꓼ ꓜꓲꓽ ꓒ ꓥ ꓟ ꓙꓴ-ꓡꓲ-ꓬ ꓠꓬ ꓬꓲ ꓠꓬ ꓪꓴ-ꓢ ꓟꓽ ꓦ ꓡꓱ ꓢꓴ ꓑꓯ ꓖꓯ ꓕꓲ ꓣꓳ ꓥ ꓡꓳ ꓐꓰ ꓐꓯ ꓑꓶ ꓗꓷ ꓟ ꓟꓲ ꓥ ꓡꓳ꓿ ꓖꓳ ꓗꓸ ꓠꓯ ꓣꓳ-ꓟ ꓗꓴꓷꓼ ꓘꓴꓽ ꓗꓪ ꓠꓲꓽ ꓔꓯ ꓙꓵꓻ ꓢꓴ ꓠꓲꓽ ꓔꓯ ꓪꓴꓸ ꓓꓴ ꓕꓴ ꓠꓹ ꓟ ꓦꓲ ꓫꓬꓹ ꓠꓹ ꓟ ꓐꓱ ꓙꓵꓽ ꓪ ꓖꓶ ꓗꓷ ꓟ ꓟꓲ ꓥ ꓡꓳ꓿ ꓟꓯꓼ ꓜꓲꓽ ꓒ ꓙꓴ-ꓡꓲ-ꓬ ꓠꓬ ꓙꓲ-ꓢꓴ ꓢꓲ ꓤ ꓐꓴ ꓡꓰ ꓒꓴ ꓔ ꓟ ꓟꓲ ꓠꓯ ꓢꓷꓸ ꓠꓲꓹ ꓢꓳ ꓦꓲ ꓐꓰ ꓪꓽ ꓘꓴ ꓦꓲ ꓮꓽ ꓟꓬꓹ ꓔꓯ ꓐꓬ ꓡꓰ ꓝꓲ ꓢꓲ ꓠꓬꓲ ꓪꓴ-ꓢ ꓦ ꓡꓱ ꓙꓱˍ ꓐꓰ ꓟꓲ ꓠꓯ ꓢꓷꓸ ꓠꓲꓹ ꓔꓯ ꓟꓽ ꓟꓸ ꓖꓶ ꓠꓹ ꓟ ꓐꓱ ꓐꓯ ꓑꓶ ꓗꓷ ꓟ ꓟꓬꓱꓽ ꓥ ꓡꓳ꓿ ꓪꓴ-ꓢ ꓟꓲꓽ ꓟꓯꓻ ꓔꓬ ꓟ ꓔꓲ ꓒ ꓐꓴ ꓔꓯ ꓥ ꓟꓲ ꓣꓳ-ꓟ ꓟꓯꓼ ꓜꓴ ꓗꓪ ꓓꓴꓽ ꓙꓰ ꓢꓲ ꓠꓴ ꓟꓯꓼ ꓒ ꓬꓰ ꓠꓹ ꓟ ꓐꓱ ꓐꓯ ꓑꓶ ꓗꓷ ꓟ ꓟꓬꓱꓽ ꓥ ꓡꓳ꓿ ꓪ ꓔꓲ ꓗꓳ-ꓢ-ꓔꓯ ꓡꓰ ꓪꓴ-ꓢ ꓦ ꓡꓱ ꓢꓴ ꓙꓲ-ꓢꓴ ꓢꓲ ꓤ ꓐꓴ ꓐꓱ ꓶ ꓫꓬꓹ ꓔ ꓟ ꓪꓽ ꓘꓴ ꓦꓲ ꓔꓯ ꓠꓲꓽ ꓔꓯ ꓪꓴꓸ ꓓꓴ ꓕꓴ ꓢꓴ ꓐꓴ ꓐꓱ ꓶ ꓣꓱꓽ ꓗꓷ ꓟ ꓟꓬꓱꓽ ꓥ ꓡꓳ꓿ ꓠꓲꓽ ꓔꓯ ꓙꓲ ꓢꓴ ꓐꓴ ꓠꓬ ꓘꓶꓻ ꓛꓲ ꓪꓴꓽ ꓟꓴ ꓡ ꓠꓹ ꓟ ꓟꓲꓽ ꓬꓰ ꓓꓴ ꓥꓳ ꓐꓰ ꓟꓯꓼ ꓜꓲꓼ ꓒ ꓙꓴ-ꓡꓲ-ꓬ ꓠꓬ ꓓꓴꓽ ꓙꓽ ꓟ ꓟꓬꓱꓽ ꓥ ꓡꓳ꓿ ꓟꓴꓽ ꓗꓴꓸ ꓓꓴ ꓓꓴ ꓗꓪ ꓔꓬ ꓟ ꓠꓲꓽ ꓔꓯ ꓙꓲ ꓢꓴ ꓐꓴ ꓪꓽ ꓘꓴ ꓦꓲ ꓓꓽ ꓫꓬꓹ ꓠꓹ ꓟ ꓐꓱ ꓶ ꓥ ꓟꓲ ꓬꓲ ꓓꓴꓽ ꓙꓽ ꓞꓰꓹ ꓗꓷ ꓟ ꓟꓬꓱꓽ ꓥ ꓡꓳ꓿ ꓠꓲꓽ ꓔꓯ ꓙꓲ ꓢꓴ ꓐꓴ ꓪꓽ ꓘꓴˍ ꓟ ꓠꓬ ꓙꓲ-ꓢꓴ ꓢꓲ ꓤ ꓐꓴ ꓪꓽ ꓘꓴˍ ꓟ ꓐꓰ ꓮꓽ ꓘꓶꓸ ꓛꓲ ꓪꓽ ꓡꓯꓽ ꓘꓳˍ ꓟ ꓟꓬꓱꓽ ꓥ ꓡꓳ꓿ ꓠꓲꓽ ꓔꓯ ꓙꓲ ꓢꓴ ꓐꓴ ꓥ ꓟꓲ ꓙꓲ-ꓢꓴ ꓢꓲ ꓤ ꓐꓴ ꓠꓯꓸꓼ ꓗꓪ ꓐꓰ ꓢꓳ-ꓣꓳ ꓪˍ ꓟ ꓙꓽ-ꓗꓳ ꓠꓲꓹ ꓠꓴ ꓠꓲꓹ ꓔꓯ ꓟꓸ ꓖꓶ ꓗꓷ ꓟ ꓟꓬꓱꓽ ꓥ ꓡꓳ꓿ ꓟꓯꓼ ꓜꓲꓼ ꓒ ꓙꓴ-ꓡꓲ-ꓬ ꓠꓬ ꓣꓳ-ꓟ ꓗꓴꓷꓼ ꓔꓯ ꓢ ꓘꓳ ꓙꓲꓽ ꓗꓷ ꓗꓸ ꓠꓯ ꓑꓸ ꓫꓸ ꓟꓯꓸ ꓐꓴ ꓡꓰ ꓟꓯꓸ ꓢꓲ ꓟꓯꓸ ꓓꓶꓽ ꓡ ꓟ ꓙꓵꓹ ꓕꓯ ꓟꓯꓼ ꓜꓲꓼ ꓒ ꓙꓴ-ꓡꓲ-ꓬ ꓥ ꓟꓲ ꓫꓵꓻ ꓡꓰˍ ꓟ ꓟꓬꓱꓽ ꓥ ꓡꓳ꓿ ꓖꓳ ꓗꓸ ꓠꓯ ꓠꓲꓽ ꓔꓯ ꓙꓲ ꓢꓴ ꓐꓴ ꓥ ꓟꓲ ꓘꓶꓻ ꓛꓲ ꓣꓳ-ꓟ ꓗꓴꓷꓼ ꓗꓪ ꓔꓬ ꓫꓸ ꓡꓰˍ ꓟ ꓟꓬꓱꓽ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓣꓴ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ꓟꓴꓽ ꓗꓪ ꓕꓯꓽ ꓢꓲ ꓗꓪ ꓔꓬ ꓟ ꓥꓪ ꓪꓴ-ꓢ꓾ ꓠꓴ ꓟꓲꓽ ꓙꓬ ꓗꓪ ꓥꓪ ꓔꓬ ꓡꓳ꓿ ꓟꓽ ꓐꓲ ꓜꓲ ꓥ ꓟꓲ ꓟꓽ ꓔꓲ ꓢꓴ ꓥ ꓟꓲ ꓥꓪ ꓠꓲꓹ ꓟ ꓔꓯ ꓠꓴ ꓫꓵꓻ ꓤ ꓢꓲ ꓠꓴ ꓘꓳ ꓣꓴ ꓗꓷ ꓡꓯ꓾ ꓠꓴ ꓠꓹ ꓠꓹ ꓗꓷ ꓡꓯ꓾ ꓟꓴ ꓡꓳꓹ ꓬꓰ ꓟ ꓠꓴ ꓠꓲꓹ ꓗꓪ ꓐꓰ ꓠꓲꓹ ꓟ ꓔꓯ ꓠꓴ ꓫꓵꓻ ꓤ ꓢꓲ ꓠꓴ ꓘꓳ ꓣꓳ ꓖꓶ ꓡꓯ ꓠꓴ ꓠꓹ ꓠꓹ ꓖꓶ ꓡꓯ ꓟꓴ ꓡꓳꓹ ꓬꓰ ꓟ ꓠꓴ ꓠꓲꓹ ꓗꓪ ꓐꓰ ꓠꓴ ꓘꓳ ꓣꓳ ꓖꓶ ꓡꓯ ꓠꓴ ꓠꓹ ꓠꓹ ꓖꓶ ꓡꓯ ꓟꓴ ꓡꓳꓹ ꓬꓰ ꓟ ꓠꓴ ꓠꓲꓹ ꓗꓪ ꓐꓰ ꓟꓴ ꓡꓳꓹ ꓬꓰ ꓟ ꓠꓴ ꓠꓲꓹ ꓗꓪ ꓐꓰ꓿ ꓕꓳ ꓕꓲ ꓚꓱꓹ ꓗꓪ ꓥ ꓟꓲ ꓢꓲ ꓢꓲ ꓡꓬ ꓗꓴ ꓢꓲ ꓟꓲ ꓡꓰ ꓑꓰꓽ ꓟ ꓖꓶ ꓩꓴ ꓡ ꓟ ꓢꓳ ꓫꓸ ꓕꓳ ꓶ ꓗꓪ ꓟ ꓟꓹ ꓟꓲ ꓚ ꓟꓲ ꓐꓴ ꓙꓴ ꓔꓯ ꓠꓽ ꓠꓹ ꓔꓴ ꓬꓰ ꓡꓯ꓿ ꓮꓽ ꓙꓵ ꓔꓯ ꓧꓪ ꓧꓪ ꓢꓲ ꓫꓸ ꓕꓳ ꓶ ꓗꓪ ꓟ ꓚ ꓟꓲ ꓟꓹ ꓟꓲ ꓐꓴ ꓔꓯ ꓑꓰꓽ ꓟꓴ ꓖꓶ ꓟ ꓚꓱꓹ ꓗꓪ ꓠꓬꓲ ꓠꓬꓲ ꓗꓪ ꓠꓬ ꓢꓲ ꓫꓸ ꓕꓳ ꓶ ꓗꓪ ꓟ ꓟꓲ ꓡꓲ ꓬꓰ ꓠꓬ ꓮꓽ ꓟ ꓥ ꓡ ꓐꓯ ꓟ ꓚꓱꓹ ꓔꓯ ꓑꓰꓽ ꓟꓴ ꓖꓶ ꓩꓴ ꓡ ꓥꓳ꓿ ꓢꓲ ꓫꓸ ꓕꓳ ꓶ ꓗꓪ ꓟꓲ ꓡꓲ ꓬꓰ ꓠꓬ ꓟꓳ-ꓫꓲ ꓬꓰ ꓮ ꓛꓲ ꓥ ꓡꓳ꓿ ꓔꓳ ꓙꓲ ꓕꓳ ꓶ 15 ꓕꓱ 20 ꓝꓲ ꓗꓪ ꓬꓲ ꓔꓯ ꓪꓴ-ꓢ ꓬꓲ ꓟꓷꓽ ꓠꓷꓹ ꓝꓸ ꓟ ꓟꓲ ꓡꓲ ꓬꓰ ꓐꓰ ꓑꓰꓽ ꓟꓴ ꓖꓶ ꓔ ꓡꓳ꓿ ꓬꓲ ꓠꓬ ꓟꓳ-ꓫꓲ ꓐꓰ ꓬꓲ-ꓢꓷ-ꓡꓰ ꓐꓴ ꓬꓲ ꓜꓲ ꓟꓵꓽ ꓗꓪ ꓐꓰ ꓔꓳ ꓙꓰ ꓟ ꓗꓪ ꓟꓲ ꓡꓲ ꓬꓰ ꓠꓬ ꓣꓱꓽ ꓚꓬ ꓟ ꓕꓲ ꓣꓳ ꓥ ꓡꓳ꓿ ꓟꓲ ꓡꓲ ꓬꓰ ꓠꓬ ꓠꓲ-ꓡꓳ ꓬꓲ ꓙ ꓘꓶꓽ ꓗꓪ ꓟ ꓟꓳꓼ ꓟꓲ ꓗꓪ ꓬꓲ ꓠꓬꓲ ꓤ ꓟꓳ-ꓫꓲ ꓔꓯ ꓡꓳꓸ ꓔꓬ ꓟ ꓮꓽ ꓙꓵ ꓕꓲ ꓣꓳ ꓥ ꓡꓳ꓿ ꓩ-ꓣꓳ ꓪ ꓔꓲ ꓡꓰ ꓦꓲ-ꓐꓱ-ꓣꓴ ꓮ ꓐꓲ ꓐꓴ ꓔꓯ ꓬꓲꓻ ꓙ ꓘꓴ ꓗꓪ ꓡꓳ ꓧꓳꓽ ꓗꓷ ꓐꓯ ꓟ ꓕꓱ ꓪꓽ ꓗꓪ ꓐꓰ ꓡꓲ ꓙꓰ ꓗꓷ ꓟꓶ ꓠꓹ ꓟ ꓐꓱ ꓶ ꓟꓳ-ꓫꓲ ꓬꓲ ꓟꓹ ꓟ ꓠꓬ ꓟꓳ-ꓫꓲ ꓔꓯ ꓬꓲ ꓑꓸ ꓒꓴ ꓖꓶ ꓐ ꓗꓪ ꓧꓳꓽ ꓢꓲ ꓬꓲꓻ ꓙ ꓘꓶꓽ ꓗꓪ ꓟ ꓟꓳꓼ ꓐꓬ ꓗꓪ ꓚꓱꓹ ꓔ ꓡꓳ꓿ ꓕꓱ ꓟ ꓔꓯ ꓠꓬ ꓔꓳ ꓙꓲ ꓕꓳ ꓶ 1 ꓕꓱ 22 ꓝꓲ ꓗꓪ ꓐꓰ 2 ꓕꓱ 4 ꓝꓲ ꓗꓪ ꓞꓲ ꓟꓳꓻ ꓪ ꓓꓻ ꓟ ꓥ ꓡꓳ꓿ ꓬꓲ ꓮꓽ ꓙꓵ ꓟꓲ ꓡꓲ ꓬꓰ ꓡꓰ ꓶꓻ ꓤ ꓗꓪ ꓐꓰ ꓬꓲ ꓠꓬꓲ ꓤ ꓔꓯ ꓡꓳꓸ ꓔꓬ ꓕꓯ ꓪ ꓔꓲ ꓩ-ꓣꓳ ꓬꓲ ꓮꓸ ꓟꓲ ꓠꓬ ꓟꓳ-ꓫꓲ ꓔꓯ ꓟꓳꓻ ꓡꓰ ꓠꓬꓲ ꓬꓲ ꓔꓯ ꓫꓱꓸ ꓤ ꓡꓳ꓿ ꓖꓳ ꓕꓯ ꓟꓲ ꓡꓲ ꓬꓰ ꓠꓬ ꓞꓼ ꓐꓰ ꓔꓷꓹ ꓡ ꓢꓲ ꓤ ꓠꓱ ꓤ ꓔꓯ ꓮꓸ ꓚꓱꓹ ꓗꓷ ꓛꓲ ꓠꓹ ꓟ ꓦꓲ-ꓐꓱ-ꓣꓴ ꓤ ꓟꓶ ꓤ ꓕꓲ ꓣꓳ ꓧꓪ ꓙ ꓠꓯꓹ ꓡ ꓐꓰ ꓠꓽ ꓠꓬꓲ ꓡꓳ꓿ ꓖꓳ ꓡꓱ ꓠꓬꓲ ꓪ ꓔꓲ ꓩ-ꓣꓳ ꓬꓲ ꓮꓸ ꓟꓲ ꓥ ꓟꓲ ꓧꓪ ꓙꓰ ꓐꓰ ꓐꓯ ꓕꓯ ꓟꓲ ꓡꓲ ꓬꓰ ꓠꓬ ꓬꓲ ꓟꓹ ꓟ ꓔꓯ ꓘꓴ ꓙꓰ ꓡꓳ꓿ ꓩ-ꓣꓳ ꓪ ꓔꓲ ꓮꓸ ꓟꓲꓽ ꓥ ꓟꓲ ꓟꓳ-ꓫꓲ ꓔꓯ ꓦꓵꓻ ꓔ ꓟ ꓬꓲꓻ ꓟꓹ ꓟ ꓔꓯ ꓤ ꓠꓱ ꓤ ꓔꓯ ꓠꓬꓲ ꓡꓳꓸ ꓗꓪ ꓫꓵꓽ ꓢꓲ ꓪꓴꓽ ꓡ ꓕꓯ ꓬꓲ ꓔꓬ ꓗꓪ ꓧꓳꓽ ꓔꓯꓹ ꓡ ꓠꓹ ꓟ ꓕꓵꓼ ꓪꓽ ꓖꓶˍ ꓡꓳ꓿ ꓪꓴ-ꓢ ꓣꓱꓽ ꓛꓰ ꓗꓪ ꓐꓰ ꓟꓲ-ꓡꓲ-ꓬ ꓠꓬ ꓮꓸ ꓐꓲ ꓤ ꓟꓳ-ꓫꓲ ꓔꓯ ꓚꓬꓴ ꓙ ꓗꓷꓳ꓿ ꓟꓲ-ꓡꓲ-ꓬ ꓔꓯ ꓯ-ꓣꓷ ꓐꓰ ꓟꓬꓱꓽ ꓔ ꓟ ꓠꓬꓲꓸ ꓤ ꓕꓲ ꓣꓳ ꓙꓳˍ ꓢꓰꓽ ꓡꓳ꓿ ꓬꓲ ꓪꓽ ꓮꓽ ꓐꓽ ꓮ ꓟ ꓥ ꓟ ꓧꓶ-ꓟꓷ ꓐꓰ ꓬꓳ-ꓘꓷ-ꓐꓰ ꓐꓴ ꓠꓬ ꓬꓲ-ꓢꓷ-ꓡꓰ ꓞꓳ ꓫꓵꓽ ꓡꓱꓽ ꓬꓲ ꓕꓲ ꓪꓳꓼ ꓗꓪ ꓟ ꓥ ꓡꓳ꓿ ꓪꓴ-ꓢ ꓠꓬ ꓟꓳ-ꓫꓲ ꓟꓲ-ꓡꓲ-ꓬ ꓐꓰ ꓯ-ꓣꓷ ꓐꓴ ꓔꓯ ꓪꓴ-ꓢ ꓟꓬꓱꓽ ꓬꓰ ꓠꓹ ꓟ ꓕꓲ ꓪꓺꓼ ꓣꓱꓽ ꓗꓷ ꓢꓲ ꓬꓲ-ꓢꓷ-ꓡꓰ ꓐꓴ ꓬꓲ ꓜꓲꓽ ꓟꓵꓽ ꓗꓪ ꓚꓳ ꓑꓸ ꓬꓰˍ ꓟ ꓗꓪ ꓐꓰ ꓪꓴ-ꓢ ꓡꓰ ꓙ ꓟꓳ ꓘꓶꓽ ꓖꓶ ꓔ ꓟ ꓘꓷ-ꓠ ꓟꓵꓽ ꓗꓪ ꓧꓳꓽ ꓙꓰ ꓠꓹ ꓟ ꓬꓲ ꓪꓽ ꓢ ꓣꓳ ꓔꓯ ꓕꓲ ꓡꓰ ꓣꓱꓽ ꓗꓷ ꓟ ꓥ ꓡꓳ꓿ ꓬꓲ ꓡꓴꓽ ꓐꓱ ꓗꓪ ꓟ ꓟꓲ ꓜꓴ ꓗꓪ ꓫꓱꓽ ꓗꓳ ꓙꓰ ꓗ ꓠꓯ ꓬꓲꓻ ꓜꓲꓼ ꓟꓯꓼ ꓐꓴ ꓬꓲꓻ ꓙꓬ ꓟꓶ ꓢꓲ ꓫꓵꓻ ꓗꓷ ꓟ ꓔꓯ ꓟꓳꓻ ꓡꓰ ꓗ ꓠꓯ ꓠꓬ ꓟꓲ-ꓡꓲ-ꓬ ꓠꓬ ꓤ ꓟꓶ ꓤ ꓐꓴ ꓔꓯ ꓧꓳꓽ ꓪꓳꓸ ꓟꓳꓻ ꓢꓲ ꓓꓽ ꓘꓴ ꓕꓲ ꓟ ꓔꓯꓹ ꓢꓲ ꓟꓴꓽ ꓗꓪ ꓗꓪ ꓠꓬꓲ ꓗꓪ ꓛꓲ ꓛꓲ ꓠꓬꓲ ꓬꓰ ꓢꓲ ꓪꓴ-ꓢ ꓔꓯ ꓫꓱꓸ ꓖꓶˍ ꓡꓳ꓿ ꓟꓲ-ꓡꓲ-ꓬ ꓟꓴꓽ ꓗꓪ ꓔꓯ ꓔꓴ ꓙꓲ ꓕꓳ ꓶ 15 ꓕꓱ 16 ꓝꓲ ꓗꓪ ꓟꓳꓻ ꓪ ꓓꓻˍ ꓟ ꓥ ꓡꓳ꓿ ꓬꓲ ꓟꓴꓽ ꓗꓪ ꓠꓬ ꓬꓲ ꓧꓳꓽ ꓧꓪ ꓠꓬ ꓪꓽ ꓠꓬꓲ ꓠꓬꓲˍ ꓡꓰ ꓧꓪꓸ ꓡꓰ ꓠꓬꓲ ꓬꓲ ꓔꓯ ꓫꓱꓸ ꓖꓶ꓿ ꓢꓲ ꓒꓽ ꓡꓰ ꓮꓸ ꓟꓴꓽ ꓐꓰ ꓮꓸ ꓟꓴꓽ ꓜꓲꓽ ꓟꓯꓼ ꓔꓯ ꓬꓲ ꓡꓴꓽ ꓐꓱ ꓗꓪ ꓡꓳ ꓧꓳꓽ ꓖꓶ ꓠꓬꓲ ꓬꓲ ꓔꓯ ꓓꓳꓽ ꓟꓳꓻ ꓐꓰ ꓐꓯ ꓔ ꓡꓳ꓿ ꓢꓲꓽ ꓫꓸ ꓕꓳ ꓶ ꓕꓱ 1 ꓕꓱ ꓗꓪ ꓟꓲ-ꓡꓲ-ꓬ ꓔꓯ ꓤ ꓟꓶ ꓤ ꓐꓴ ꓘꓴꓽ ꓗꓪ ꓬꓲ ꓪꓴꓸ ꓟ ꓟꓷꓽ ꓠꓷꓹ ꓝꓸ ꓟ ꓟꓬꓱ ꓓꓳꓽ ꓖꓶ ꓔ ꓟ ꓥ ꓡꓳ꓿ ꓗꓳꓽ ꓗ ꓠꓯ ꓟꓲ-ꓡꓲ-ꓬ ꓠꓬ ꓟꓳ-ꓫꓲ ꓡꓰ ꓘꓴ ꓫꓵ ꓟ ꓕꓲ ꓣꓳ ꓔꓯ ꓡꓯꓼ ꓒꓯꓹ ꓝꓸ ꓗꓷ ꓟ ꓑꓶꓸ ꓓꓴ ꓟꓳ-ꓫꓲ ꓔꓯ ꓙꓽ ꓘꓶꓽˍ ꓡꓳ꓿ ꓬꓲꓻ ꓧꓳꓽ ꓧꓪ ꓪꓴ-ꓢ ꓠꓬ ꓟꓳ-ꓫꓲ ꓕꓲ ꓣꓳ ꓔꓯ ꓡꓰ ꓫꓸ ꓕꓱˍ ꓡ꓾ ꓣꓳ ꓔꓯ ꓟꓲꓽ ꓫꓸ ꓕꓱˍ ꓡꓳ ꓟꓽ ꓥ ꓡ ꓐꓰ ꓐꓯ ꓡꓳ꓿ ꓪꓴ-ꓢ ꓡꓰ ꓡ ꓞꓳ ꓔꓯ ꓧꓳꓽ ꓪꓴꓸ ꓟꓴ ꓠꓹ ꓟ ꓟꓳ-ꓫꓲ ꓔꓯ ꓢꓲ ꓔ ꓟ ꓑꓶꓸ ꓓꓴ ꓟꓲ-ꓡꓲ-ꓬ ꓡꓰ ꓱꓽ ꓠꓴˍ ꓠꓬꓲ ꓪꓴ-ꓢ ꓠꓬ ꓠꓲꓹ ꓟ ꓦꓶꓽ ꓡꓰ ꓢꓲ ꓟꓲ-ꓡꓲ-ꓬ ꓔꓯ ꓔ ꓟ ꓩꓴ ꓓꓲ ꓡꓰ ꓝꓲˍ ꓡꓳ꓿ ꓗꓳ ꓟ ꓔꓯ ꓟꓳꓻ ꓡꓰˍ ꓕꓯ ꓯ-ꓣꓷ ꓠꓬ ꓬꓲ ꓪꓽ ꓐꓯ ꓛ ꓡꓰ ꓟ ꓑꓶꓸ ꓓꓴ ꓥ ꓡꓳ ꓐꓰ ꓓꓵꓽ ꓙ ꓟꓶˍ ꓡꓳ꓿ ꓟꓲ-ꓡꓲ-ꓬ ꓠꓬꓲ ꓤ ꓟꓳ-ꓫꓲ ꓥ ꓟꓲ ꓟꓲ-ꓡꓲ-ꓬ ꓔꓯ ꓔ ꓟ ꓩꓴ ꓓꓲꓽˍ ꓟ ꓗꓪ ꓐꓰ ꓓꓻ ꓡꓰ ꓠꓹ ꓟ ꓪꓴ-ꓢ ꓔꓯ ꓘꓴꓻ ꓓꓰꓽˍ ꓡꓳ꓿ ꓕꓲ ꓠꓽ ꓐꓱ ꓗꓷ ꓗꓸ ꓠꓯ ꓟꓲ-ꓡꓲ-ꓬ ꓓꓻ ꓡꓰ ꓢꓲ ꓠꓽ ꓒꓱ ꓔꓶ ꓗꓪ ꓬꓰ ꓡ ꓡꓳ꓿ ꓗꓳ ꓗꓸ ꓠꓯ ꓟꓳ-ꓫꓲ ꓐꓰ ꓬꓲ-ꓢꓷ-ꓡꓰ ꓑ ꓫꓬꓼ ꓐꓴ 40 ꓗꓪ 40 ꓘꓳꓼ ꓞꓲ ꓶꓻ ꓚꓳ ꓗꓷ ꓗꓸ ꓠꓯ ꓟꓲ-ꓡꓲ-ꓬ ꓠꓬ 40 ꓗꓪ ꓫꓴꓻ꓿ ꓬꓲ ꓪꓽ ꓐꓴ ꓱꓽ ꓠꓴˍ ꓟ ꓐꓰ ꓙꓵꓻ ꓠꓲꓹ ꓢꓯꓼ ꓐꓽˍ ꓟ ꓐꓴ ꓠꓬꓲ ꓬꓲ-ꓢꓷ-ꓡꓰ ꓞꓳ ꓫꓵꓽ ꓬꓲ ꓪꓴꓸ ꓕꓲ ꓪꓳꓼ ꓐꓴ ꓠꓬ ꓚ ꓟꓳ ꓘꓶꓽ ꓖꓶ ꓔ ꓟ ꓟꓵꓽ ꓗꓪ ꓟꓽ ꓓꓵꓽ ꓪ ꓡꓰ꓿ ꓗꓳꓸ ꓟꓸ ꓘꓴꓽ ꓗꓪ ꓟꓷꓽ ꓠꓷꓹ ꓝꓸ ꓟ ꓟꓲ-ꓡꓲ-ꓬ ꓥ ꓟꓲ ꓐꓽˍ ꓟ ꓥ ꓡꓳ꓿ ꓬꓲ-ꓢꓷ-ꓡꓰ ꓞꓳ ꓫꓵꓽ ꓐꓴ ꓠꓬ ꓘꓶꓻ ꓓꓰ ꓫꓵꓽ ꓗꓪ ꓬꓲꓼ ꓡ ꓔꓬ ꓕꓯ ꓞꓲꓼ ꓪꓴꓽ ꓢꓴ ꓐꓴ ꓠꓬ 40 ꓗꓪ ꓫꓵꓽ ꓖꓴ ꓡꓰꓳ꓿ ꓟꓲ-ꓡꓲ-ꓬ ꓥ ꓟꓲ ꓫꓵꓻ ꓢꓲ ꓬꓲ ꓔꓯ ꓖꓳ ꓗꓪ ꓔꓴ ꓗꓹ ꓡꓳ꓿ ꓕꓱ ꓟ ꓠꓬ ꓣꓳ ꓔꓯ ꓪꓴ-ꓢ ꓡꓰ ꓣꓳ ꓠꓶ ꓞꓳ ꓕꓲ ꓞꓳ ꓔꓯ ꓟꓽ ꓟꓬ ꓔꓳꓹ ꓠꓹ ꓟ ꓪꓴ-ꓢ ꓡꓰ ꓠꓱꓸ ꓐꓯꓼ ꓕꓲ ꓣꓳ ꓔꓯ ꓘꓴꓻ ꓕꓯ ꓖꓳ ꓕꓲ ꓣꓳ ꓔꓯ ꓟꓽ ꓟꓬ ꓔꓳꓹ ꓠꓹ ꓟ ꓟꓸ ꓖꓶ ꓔꓬ ꓟ ꓥ ꓡꓳ꓿ ꓱꓽ ꓠꓱˍ ꓟ ꓟꓽ ꓬꓲꓻ ꓬꓲ ꓪꓴ-ꓢ ꓬꓲ ꓚꓳ ꓑꓸ ꓕꓲ ꓣꓳˍ ꓡꓰ ꓐꓰ ꓠꓱꓽ ꓠꓲꓹ ꓠꓯꓸ ꓗꓪ ꓢꓯꓸ ꓔꓬ ꓪˍ ꓟ ꓔꓶ ꓙꓱꓽ ꓐꓴ ꓔꓯ ꓬꓲ-ꓢꓷ-ꓡꓰ-ꓡ ꓞꓳ ꓐꓴ ꓔꓯ ꓟꓸ ꓖꓶ ꓠꓹ ꓟ ꓐꓱ ꓶ ꓟꓲ-ꓡꓲ-ꓬ ꓔꓯ ꓙꓵꓽ ꓪ ꓟꓶ ꓡꓰ ꓗꓷꓳ꓿ ꓬꓲ ꓕꓲ ꓤꓶꓻ ꓡꓱꓸ ꓗꓪ ꓥ ꓟꓲ ꓖꓳ ꓟ ꓡꓰ ꓐꓰ ꓞꓳ ꓫꓴ ꓗꓷꓳ꓿ ꓖꓳ ꓡꓱ ꓥ ꓟꓲ ꓟꓳꓸ-ꓫꓲ ꓬꓲ ꓤ ꓟꓶ ꓐꓰ ꓗꓴꓸ ꓜꓲ ꓞꓳ ꓢꓲ ꓟꓲ-ꓡꓲ-ꓬ ꓠꓬ ꓟꓬꓱꓽ ꓐꓬꓱꓼ ꓘꓶꓽ ꓕꓱ ꓟ ꓗꓪ ꓢꓴ ꓡꓰꓳ꓿ ꓣꓳ ꓐꓴ ꓥ ꓟꓲ ꓣꓳ ꓗꓳꓸ ꓡꓳꓸ ꓗꓪ ꓟ ꓱꓽ ꓠꓱ ꓔꓬ ꓢꓴ ꓐꓴˍ ꓐꓰ ꓗꓳꓹ ꓢꓴ ꓐꓴ ꓔꓯ ꓢꓲ ꓒꓽ ꓬꓰ-ꓢꓴ ꓬꓲ ꓚꓳ ꓑꓸ ꓕꓲ ꓣꓳ ꓒꓬꓱꓼ ꓪˍ ꓟ ꓠꓬ ꓮ ꓡꓲ ꓫꓵꓽ ꓥ ꓡ ꓐꓯ ꓟ ꓔꓯ ꓟꓳꓸ ꓖꓶ ꓠꓹ ꓟ ꓙꓵꓽ ꓪ ꓟꓶˍ ꓡꓳ꓿ ꓣꓳ ꓔꓯ ꓖꓶ ꓔ ꓟ ꓥ ꓡꓳ꓿ ꓣꓳ ꓠꓬ ꓣꓳ ꓠꓱ ꓠꓲꓹ ꓐꓰ ꓚꓳ ꓑꓸ ꓬꓰˍ ꓟ ꓗꓪ ꓐꓰ ꓢꓲ ꓤ ꓐꓴ ꓔꓯ ꓬꓰ-ꓢꓴ ꓐꓰ ꓠꓶꓽ ꓡꓰ ꓝꓲ ꓠꓹ ꓟ ꓢꓯꓼ ꓕꓵꓼ ꓙꓰ ꓡꓯ꓿ ꓣꓳ ꓚꓲ ꓛꓬ ꓠꓬ ꓢꓲ ꓒꓽ ꓔꓯ ꓐꓰ ꓶꓽ ꓤ ꓕ ꓗꓷ ꓡꓰ ꓝꓲ꓿ ꓠꓽ ꓠꓹ ꓢꓯꓼ ꓖꓶ ꓡ ꓢꓴ ꓮꓽ ꓙꓵ ꓔꓯ ꓮꓽ ꓘꓶꓸ ꓫꓸ ꓟꓳ ꓪ꓿ ꓮ ꓟꓶ ꓠꓬ ꓬꓲ ꓟꓶꓽ ꓕꓲ ꓚꓳ ꓥ ꓟ ꓡꓳꓹ ꓬꓰˍ ꓟ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓵꓹ ꓛꓲ ꓡꓺꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓒꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓮꓽ ꓙꓵ ꓔꓯ ꓪꓴ-ꓢ ꓡꓰ ꓶꓼ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿ꓠꓲꓹ ꓟ ꓘꓹ ꓘꓶꓽ ꓒꓴ ꓢꓲ ꓠꓲ ꓞꓲ ꓫꓬꓹ ꓟ ꓟꓲ ꓔꓯ ꓣꓳ ꓬꓲ ꓠꓹ ꓟ ꓗꓷ ꓟ ꓪꓴ-ꓢ ꓐꓯ ꓘꓶꓽ ꓐꓯ ꓢꓴ ꓡꓯ꓿ ꓠꓲꓹ ꓟ ꓟꓬ ꓢꓲ ꓒꓴ ꓢꓲ ꓠꓲ ꓙꓽ